Mipite, tujan a chun IDPs Torbung a lut kit ho chu amaho umna lang mun a chun bomb jong, meipum jong hatah in ana ging kit in, hiche ho boina ho hi ipi ti ham, ipi thu um ham ti chu a video clip ana kikoi in, hiche a kon a hin ga veu hitin, ga ngai kit tari hiti ve. Torbung a vang chu, Torbung a vang Meitei hung lut ni ana. Choi, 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 firing a choi. Iham tile kileng lut nalai de, tah chapa. Kilung neo lou di dan hi. Del thei thei a kidel di dan hi. ꯅꯣꯡꯃꯩ ꯀꯟꯅ ꯀꯥꯞꯄꯦ ꯍꯧꯖꯤꯛ ꯍꯥꯏꯗ ꯍꯧꯖꯤꯛ꯫ ꯍꯧꯖꯤꯛ ꯍꯥꯏꯗ ꯍꯧꯖꯤꯛ ꯅꯣꯡꯃꯩ ꯀꯟꯅ ꯀꯥꯞꯁꯤꯜꯂꯦ꯫ ꯇꯨ, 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 ꯃꯈꯣꯟꯗꯣ꯫ ꯍꯥꯎ, ꯀꯅꯥ ꯇꯨꯝꯍꯧꯔꯤꯅꯣ? ꯁꯥꯝꯗꯣ ꯇꯨꯝꯕ ꯂꯩꯍꯧꯔꯦ꯫ ꯀꯅꯥ ꯃꯇꯣꯝ? ꯐꯃꯨꯡꯗ꯫ ꯍꯥꯎ꯫ ꯀꯃꯥꯏꯅ ꯇꯧꯅꯤ? ꯑꯗꯨ ꯑꯉꯥꯡ, ꯕꯤ ꯑꯝꯇ ꯆꯠꯂꯣ, ꯍꯣꯏ꯫ ꯑꯁ, ꯑꯉꯥꯡ ꯆꯠꯄ ꯌꯥꯔꯣꯏ, ꯕꯨꯀꯥꯏ ꯕꯣꯝ ꯌꯥꯎꯔꯒ꯫ ꯍꯥꯎ꯫ ꯕꯣꯝ ꯌꯥꯎꯔ ꯇꯧ ꯂꯩ꯫ ꯀꯪꯕꯥꯏ ꯔꯣꯝꯗꯒꯤ ꯀꯥꯞꯄꯛꯄꯅꯦ꯫ ꯃꯌꯥꯝ ꯃꯄꯥꯟ ꯊꯣꯛ ꯌꯥꯗ꯭ꯔꯦ꯫ ꯍꯣꯏ, ꯆꯦ, ꯉꯥꯛꯇꯪ ꯌꯦꯡꯈꯤꯒꯦ꯫ ꯁꯤꯗ ꯃꯤ ꯃꯌꯥꯝ ꯀꯩꯅꯣ ꯇꯧꯅ, ꯑꯩꯈꯣꯏ ꯕꯣꯕꯣꯏꯁꯨ꯫ ꯍꯣꯏ, ꯍꯣꯏ꯫ ꯁꯤ ꯍꯧꯖꯤꯛ ꯁꯦꯀ꯭ꯌꯨꯔꯤꯇꯤ ꯐꯣꯔꯁꯁꯨ ꯑꯝꯇ ꯆꯪꯉꯛꯇꯦ꯫ ꯍꯧꯖꯤꯛ ꯃꯌꯥꯝ ꯌꯦꯡꯉꯨ, ꯇꯣꯔꯕꯨꯡꯗ ꯍꯧꯖꯤꯛ ꯅꯣꯡꯃꯩ ꯀꯟꯅ ꯀꯥꯞꯅ ꯁꯦꯀ꯭ꯌꯨꯔꯤꯇꯤ ꯐꯣꯔꯁꯁꯨ ꯑꯝꯇ ꯆꯪꯉꯛꯇꯦ꯫ ꯑꯁ, ꯃꯌꯥꯝꯁꯤ ꯌꯦꯡꯉꯨ, ꯍꯧꯖꯤꯛ ꯐꯖꯅ ꯀꯜꯂꯦ ꯇꯣꯔꯕꯨꯡꯗ꯫ ꯇꯣꯔꯕꯨꯡ, ꯍꯧꯖꯤꯛ ꯐꯧꯖꯤꯔꯥꯏꯗ ꯐꯖꯅ ꯀꯜꯂꯦ ꯍꯧꯖꯤꯛ꯫ ꯆꯪꯉꯣ, ꯆꯪꯉꯣ, ꯃꯄꯥꯟ ꯊꯣꯛꯀꯅꯨ, ꯃꯄꯥꯟꯗ ꯂꯩꯌꯨ ꯂꯥꯛꯑꯣ꯫ ꯒꯥꯟꯙꯤ ꯂꯥꯛꯑꯣ, ꯒꯥꯟꯙꯤ ꯂꯥꯛꯑꯣ꯫ ꯍꯧꯖꯤꯛ ꯐꯖꯅ ꯀꯜꯂꯦ ꯍꯧꯖꯤꯛ꯫ ꯁꯣꯝꯗ ꯃꯇꯣꯝ ꯇꯨꯝ ꯂꯩꯍꯧꯋꯦ꯫ ꯍꯣꯏ, ꯍꯣꯏ, ꯍꯣꯏ꯫ ꯕꯣꯝ ꯌꯥꯎ, ꯅꯣꯡꯃꯩ ꯌꯥꯎꯔꯦ ꯍꯧꯖꯤꯛ꯫ ꯍꯣꯏ, ꯀꯜꯂꯦ꯫ ꯊꯣꯡꯒꯥꯟꯗ ꯅꯣꯡꯃꯩ ꯃꯔꯨ ꯌꯧꯔꯦ, ꯊꯣꯡꯒꯥꯟꯗ꯫ ꯊꯣꯡꯒꯥꯟꯗ ꯅꯣꯡꯃꯩ ꯃꯔꯨ ꯌꯧꯔꯦ ꯍꯧꯖꯤꯛ꯫ ꯐꯖꯅ ꯀꯜꯂꯦ꯫ ꯁꯤꯗꯅꯤ, ꯁꯤꯗꯅꯤ꯫ ꯃꯌꯥꯝ ꯈꯤꯇꯪ ꯊꯨꯅ ꯑꯍꯦꯟꯕ ꯐꯣꯔꯁ ꯆꯪꯉꯣ, ꯃꯌꯥꯝ꯫ ꯍꯧꯖꯤꯛ ꯑꯍꯦꯟꯕ ꯐꯣꯔꯁ ꯆꯪꯕꯤꯔꯣ, ꯍꯧꯖꯤꯛ ꯐꯧꯁꯥꯏ ꯃꯃꯥꯡ ꯂꯩꯀꯥꯏꯗ꯫ ꯇꯣꯔꯕꯨꯡ GPꯗ꯫ ꯍꯧꯖꯤꯛ PR ꯂꯩ ꯂꯩꯅ ꯀꯨꯀꯤꯅ ꯍꯧꯖꯤꯛꯁꯦ ꯐꯧꯖꯈꯥꯏꯗ ꯍꯧꯖꯤꯛ ꯂꯥꯟ ꯇꯧꯔꯦ꯫ ꯍꯧꯖꯤꯛ ꯑꯍꯦꯟꯕ ꯍꯧꯖꯤꯛ ꯕꯣꯝ ꯉꯥꯛꯇꯅꯦ ꯇꯧꯔꯛꯏꯁꯦ꯫ ꯑꯁꯤ ꯈꯤꯇꯪ ꯃꯤꯠꯌꯦꯡ Akikhoi o, akikhoi o. Tang, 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 ati pan tai. Aphui. Wow. Wow, wow. Bomb ho le. Bomb ho kikhoi tauva. Tang, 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 tang. Vai te, vai te. Kidung dung a, i khu. Mei vak a, asan vak na hul mu mo. Ye pa khu, Meitei tia pok son te, tik tang, tik tang te gi. Acho e, acho e. Acha, acha. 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 Program mat lai taka as. Nume, nume. Woo! Bei le ho to ana to. Ewa lang la lai la ti bol pum tin. Tutu hin Kangvai lang thal agingin bomb jong ni le thum ahung ging ta e. Ipi thu ipi la ham vang kihe nai poi. Kei hi tutua Kaprang a kona ka gal jah ahi. Pai di ba. Uch, sepai tu hi. Sepai hi le, sepai hon na tin. Army bunker. ꯃꯊꯛ ꯈꯛꯇꯅꯦ ꯆꯥꯛꯇꯣꯏꯁꯦ, ꯃꯈꯥꯗꯤ ꯆꯥꯛꯑꯣꯏꯗ꯫ ꯃꯈꯥ ꯀꯩꯁꯨ ꯆꯥꯛꯑꯣꯏ, ꯃꯊꯛꯀꯤ ꯀꯩꯅꯣ ꯈꯛꯇꯅꯦ ꯆꯥꯛꯇꯣꯏꯁꯦ꯫ Army bunker ꯅꯦ, ꯃꯩ ꯊꯥꯗꯣꯛꯄꯤꯔꯝꯃꯦ ꯄ꯭ꯔꯖꯥꯅ꯫ Amaho IDPs um ho hi pasal ho jong kikoudoh uvin, amaho hin commando achi ho hi pung makhai val set kanga uva, pung makhai jou langa bou hi hung lut uva, tua hi ipi abol uvam ti ga ngah utin ve ute akiti kit uvin, hiche video jong chu ga ve utin, ga ngai kit tadi hite ve athusei ho. ꯑꯗꯨꯅ ꯉꯔꯥꯡꯗꯒꯤ ꯌꯨꯝꯗ ꯈꯔ ꯍꯟꯖꯤꯟꯅꯍꯧꯕꯗ ꯍꯧꯖꯤꯛꯐꯥꯎꯗ ꯒꯣꯔꯃꯦꯟꯅ ꯃꯤ ꯑꯝꯇ ꯆꯪꯗꯔꯦ꯫ ꯍꯧꯖꯤꯛ PR ꯂꯩ ꯍꯥꯏꯔꯒ ꯀꯗꯥꯏꯗꯒꯤ PR ꯃꯁꯤ? ꯌꯨꯝ ꯌꯨꯝꯗ ꯂꯩꯕ ꯅꯨꯄꯥꯁꯤꯡ ꯄꯨꯟꯅ ꯊꯣꯛꯄꯤꯔꯒꯣ꯫ ꯉꯁꯤꯒꯤ ꯅꯨꯃꯤꯠ ꯑꯁꯤꯗ ꯇꯣꯔꯕꯨꯡꯒꯤ ꯄ꯭ꯔꯖꯥ ꯁꯤꯕ ꯅꯠꯇ꯭ꯔꯒ ꯍꯤꯡꯕ ꯑꯅꯤꯒꯤ ꯂꯝꯗꯥꯏꯗ ꯉꯁꯤ ꯆꯞ ꯆꯥꯕ ꯊꯦꯡꯅꯔꯒꯅꯤ꯫ ꯌꯨꯝꯗ ꯂꯩꯕ ꯅꯨꯄꯥꯁꯤꯡ ꯊꯣꯛꯄꯤꯔꯒꯣ꯫ ꯅꯠꯇꯦ, ꯃꯤꯗꯤ ꯕꯣꯝ ꯀꯥꯞꯄꯛꯀꯅꯤꯌꯦ꯫ ꯑꯩꯈꯣꯏ ꯀꯥꯡꯁꯤ ꯈꯤꯡꯕꯅ ꯌꯥꯔꯣꯏꯌꯦ꯫ ꯑꯩꯈꯣꯏꯅ ꯀꯥꯡꯁꯤ ꯈꯤꯡꯅꯤ, ꯃꯣꯏꯅ ꯕꯣꯝ ꯀꯥꯞꯄꯛꯀꯅꯤ꯫ ꯀꯥꯟꯅꯔꯣꯏꯕ꯫ ꯃꯣꯏ ꯀꯥꯞꯄꯛꯄ꯭ꯔꯥ ꯌꯦꯡꯁꯦꯕ꯫ ꯃꯣꯏ ꯑꯩꯈꯣꯏꯒꯤ ꯍꯧꯖꯤꯛ ꯃꯅꯤꯄꯨꯔ ꯄꯨꯂꯤꯁ ꯀꯃꯥꯟꯗꯣ ꯆꯪꯈꯤꯕꯗꯣ ꯀꯥꯞꯄ꯭ꯔꯥ ꯌꯦꯡꯈꯤꯁꯦꯕ꯫ ꯑꯩꯈꯣꯏ ꯒꯥꯔꯤ ꯑꯅꯤꯗꯤ ꯆꯪꯈ꯭ꯔꯦ, ꯃꯅꯤꯄꯨꯔꯒꯤ ꯀꯃꯥꯟꯗꯣ ꯒꯥꯔꯤ ꯑꯅꯤ꯫ ꯃꯤꯅꯤꯠ 20, 30 ꯀꯥꯞꯅꯔꯕ ꯃꯇꯨꯡꯗ, ꯕꯣꯝ ꯀꯔꯤ ꯀꯔꯤ ꯑꯀꯟ ꯑꯀꯟꯕ ꯀꯥꯞꯅꯔꯕ ꯃꯇꯨꯡ, ꯀꯣꯏꯆꯦꯟ ꯆꯦꯟꯅꯔꯕ ꯄ꯭ꯔꯖꯥ ꯃꯌꯥꯝꯅ ꯆꯦꯟꯅꯔꯕ ꯃꯇꯨꯡꯗ, ꯃꯅꯤꯄꯨꯔ ꯑꯁꯨꯛ ꯆꯥꯎꯈ꯭ꯔꯕ ꯃꯅꯤꯄꯨꯔ ꯄꯨꯂꯤꯁꯀꯤ ꯒꯥꯔꯤ ꯑꯅꯤ ꯂꯥꯛꯑꯦ, ꯑꯗꯨꯒ ꯀꯨꯀꯤ ꯀꯥꯞꯅꯔꯨꯅꯦꯅ ꯆꯪꯈ꯭ꯔꯦ꯫ ꯄꯨꯡꯈꯥꯏ ꯃꯇꯨꯡꯗ ꯂꯥꯛꯏꯅꯦ꯫ ꯄꯨꯡꯈꯥꯏ ꯃꯇꯨꯡꯗꯅꯦ, ꯃꯤꯅꯤꯠ 30 ꯃꯇꯨꯡꯗ ꯃꯣꯏ ꯇꯥꯗꯦꯌꯦ꯫ ꯃꯣꯏꯅ ꯀꯃꯥꯏꯅ ꯇꯥꯗ꯭ꯔꯤꯅꯣ ꯈꯪꯗ꯭ꯔꯦ꯫ ꯑꯗꯣ ꯀꯥꯞꯅꯔꯨꯅꯦꯅ ꯃꯣꯏ ꯔꯛꯁꯛ ꯑꯅꯤꯗꯤ ꯆꯪꯈ꯭ꯔꯦ꯫ ꯑꯗꯣ ꯍꯧꯖꯤꯛ ꯉꯥꯏꯃꯤꯟꯅꯁꯤ, ꯄꯨꯡꯈꯥꯏ ꯑꯃꯗꯤ ꯉꯥꯏꯒꯅꯤ ꯃꯣꯏ꯫ ꯀꯃꯥꯟꯗꯣ ꯍꯧꯖꯤꯛ ꯕꯣꯝ ꯀꯥꯞꯄꯛꯏꯕ ꯀꯨꯀꯤꯒꯤ ꯃꯐꯝꯗ ꯀꯥꯞꯅꯕ ꯆꯪꯒꯅꯤ ꯍꯥꯏꯔꯦ꯫ ꯍꯧꯖꯤꯛ ꯃꯣꯏ ꯕꯣꯝ ꯀꯥꯞꯅꯕ ꯃꯐꯝꯗꯨꯗ ꯆꯪꯒꯅꯤ ꯍꯥꯏꯔꯦ ꯍꯧꯖꯤꯛ꯫ ꯄꯨꯡꯈꯥꯏ ꯑꯃ ꯍꯦꯜꯂꯕ ꯃꯇꯨꯡꯗ ꯂꯥꯛꯑꯒꯁꯨ ꯃꯣꯏꯅ ꯀꯥꯞꯅꯕ ꯆꯪꯒꯅꯤ ꯍꯥꯏꯕꯒꯤ ꯑꯩꯈꯣꯏ ꯆꯪꯉꯣ, ꯆꯪꯉꯣ, ꯆꯪꯉꯣ! Good luck, good luck, bro! ꯀꯨꯀꯤ ꯇꯨꯝꯅ ꯍꯥꯠꯁꯦ! ꯋꯥ, ꯑꯩꯈꯣꯏ ꯑꯗꯨ ꯌꯦꯡꯉꯣ, ꯌꯦꯡꯉꯣ, ꯌꯦꯡꯉꯣ꯫ ꯍꯣꯏ, ꯌꯦꯡꯁꯦ, ꯌꯦꯡꯁꯦ, ꯃꯣꯏ ꯆꯠꯄ꯭ꯔꯥ ꯆꯠꯇꯕ꯭ꯔꯥ, ꯑꯁꯥꯏꯗ ꯃꯃꯥꯏ ꯂꯩꯔ ꯂꯥꯛꯄ꯭ꯔꯥ? ꯂꯩꯕꯥꯛ ꯃꯌꯥꯝ, ꯇꯣꯔꯕꯨꯡ ꯕꯣꯝꯁꯤꯈꯥꯏꯗ ꯂꯥꯛꯍꯟꯁꯤꯟꯕꯤꯔꯣ꯫ ꯍꯧꯖꯤꯛ ꯇꯤꯌꯔ ꯒ꯭ꯌꯥꯁꯇ ꯌꯦꯡꯉꯣ ꯍꯥꯏꯇꯥꯔꯦ꯫ ꯌꯦꯡꯉꯣ꯫ ꯃꯌꯥꯝ ꯂꯥꯛꯄꯤꯌꯣ꯫ ꯃꯇꯦꯡ ꯇꯧꯕꯤꯌꯣ꯫ ꯌꯦꯡꯉꯣ꯫ ꯌꯦꯡꯉꯣ, ꯌꯦꯡꯉꯣ꯫ ꯂꯥꯛꯄꯤꯌꯣ, ꯂꯥꯛꯄꯤꯌꯣ ꯃꯌꯥꯝ꯫ ꯃꯌꯥꯝꯒꯤ ꯃꯇꯦꯡ ꯅꯤꯖꯔꯤꯌꯦ꯫ ꯍꯧꯖꯤꯛ ꯑꯩꯈꯣꯏꯒꯤ BVF central ꯄꯅꯥꯒꯤ ꯑꯩꯈꯣꯏꯒꯤ ꯊꯧꯃꯤꯁꯤꯡ, ꯑꯩꯈꯣꯏꯒꯤ ꯇꯣꯔꯕꯨꯡꯗ ꯊꯣꯛꯂꯤꯕ ꯍꯧꯖꯤꯛꯀꯤ ꯀꯨꯀꯤ ꯃꯤꯂꯤꯇꯦꯟꯁꯤꯡꯅ ꯀꯥꯞꯊꯔꯛꯄꯒꯤ ꯃꯇꯨꯡ ꯏꯟꯅ ꯑꯩꯈꯣꯏꯒꯤ BVF central ꯄꯅꯥꯒꯤ ꯇꯤꯝ ꯁꯔꯨꯛ ꯌꯥꯔꯨꯅꯕꯒꯤꯗꯃꯛꯇ ꯑꯩꯈꯣꯏ ꯊꯧꯃꯤꯁꯤꯡ ꯐꯣꯂꯤꯟ ꯂꯦꯞꯆꯕꯅꯤ꯫ ꯑꯗꯨꯒꯤ ꯁꯛꯇꯝ ꯃꯃꯤꯗꯨꯅꯤ ꯍꯥꯏꯇꯥꯔꯦ ꯇꯥꯖꯔꯤꯁꯦ꯫ ꯑꯩꯈꯣꯏꯒꯤ One, two, three, four, five, six, seven, eight, nine, 10. 11. ꯑꯩꯈꯣꯏ ꯍꯧꯖꯤꯛꯀꯤ ꯑꯣꯏꯅ, ꯍꯥꯏꯗꯤ ꯑꯦꯗꯚꯥꯟꯁ ꯇꯤꯝ ꯑꯣꯏꯅ ꯑꯩꯈꯣꯏ 11, ꯑꯩꯈꯣꯏꯒꯤ ꯃꯤ 11ꯁꯤꯅ ꯍꯥꯟꯅ ꯑꯦꯗꯚꯥꯟꯁ ꯇꯤꯝ ꯑꯣꯏꯅ ꯃꯥꯡꯖꯧꯅꯅ ꯍꯥꯟꯅ ꯆꯠꯅꯕꯒꯤ ꯃꯃꯤ ꯑꯗꯨꯅꯤ꯫ ꯃꯇꯨꯡ ꯃꯈꯥ ꯇꯥꯕ ꯑꯞꯂꯣꯗ ꯇꯧꯖꯔꯛꯀꯦ꯫ Aumdan hi amun ho a jong sepai adim jeng uvin. Chua chu Pengjang khosa Jikpi langa jong chun ana thang deh jeng uvin sepai ho jong. Chuteng le Molnom lang jong sepai hon aga pha kit uvin. Boina neo khat ana um kit in hiche video ho jong chu ga ve kit tadi hiti ve. Hei ha, tuta sepai jong kugol ho. Khosunga boina hung sem kit tai sepai ho hi. Tutua hi kakho uva. Sepai ho hin. Ipi hung bol kit ham. Now we are not talking. Just listen. For everyone who came, the issue is from Paomin Lal's home, we got drugs, we got ammunition. So we are taking that things to court. Don't worry, don't worry. We will not worry now. Now, force will come. Okay, you stay. You stay. Amuna sepai alamkai pau a CO pa seidan in, Meitei ho umchan adeilou jeh uva kivenna dinga tear gas ho akap dan uvin jong thulhut akimu in, ahin Meitei langa khat langa isei kit na ahile chun, Vohpi lamkaina noiya, Korounganba lamkaina noiyin tujan mama chun hiti hin akikhom kit uvin, jing le thai le ipi hung soh ding ham ti vang hi kisei thei pon ahi. Ipi hile tuni lha a dinga chomcha khat cha hijongle nampi het dinga video ihin sem u hichan hi sa utin, hichan hin chai ta hite uve.